ꓮꓽ ꓙꓵ ꓢꓴ ꓔꓯ ꓧꓪ ꓧꓪ꓿ ꓧꓪ ꓖꓳ ꓓꓱ ꓐꓱ ꓶ ꓝꓲ ꓖꓴ ꓙꓳˍ ꓟ ꓚ ꓫꓴ ꓚ ꓙꓰ ꓚꓴ ꓔꓯ ꓐꓯ ꓟꓴ ꓖꓶˍ ꓟ ꓚꓴ ꓗꓪ ꓠꓬꓲ ꓠꓬꓲ ꓗꓪ ꓠꓬ ꓑꓬꓽ ꓬꓲ ꓑꓬꓽ ꓪꓴ ꓤꓶ ꓝꓲ ꓖꓴ ꓙꓳˍ ꓟ ꓚꓴ ꓔꓯ ꓐꓯ ꓟꓴ ꓖꓶ ꓩꓴ ꓡ ꓥꓳ꓿ ꓑꓬꓽ ꓬꓲ ꓗꓪ ꓙꓳˍ ꓟ ꓛꓲ ꓢꓯꓼ ꓠꓬ ꓙ ꓓꓴ ꓙ ꓙꓰ ꓙ ꓠꓲꓹ ꓫꓵˍ ꓟ ꓠꓲꓹ ꓟ ꓔꓯ ꓒꓬꓱꓼ ꓡ ꓝꓲ ꓢꓲ ꓠꓯꓸ ꓞꓲꓼ ꓕꓲ ꓫꓵˍ ꓡꓰ ꓐꓰ ꓮꓽ ꓠꓱ ꓮ ꓒꓵꓽ ꓮ ꓑ ꓐꓴ ꓤꓶꓻ ꓕꓯ ꓡꓰ ꓣꓱꓽ ꓩꓴ ꓡ ꓔꓬ ꓟ ꓥ ꓡꓳ꓿ ꓑꓬꓽ ꓬꓲ ꓘꓶꓽ ꓗꓪ ꓑꓬꓽ ꓬꓲ ꓬꓲ ꓫꓵꓼ ꓐꓰ ꓬꓲ ꓐꓰ ꓬꓲ ꓡꓵ ꓐꓯ ꓢꓲ ꓠꓬꓲ ꓙꓰ ꓙꓳˍ ꓟ ꓥ ꓢꓲ ꓠꓬꓲ ꓑꓬꓽ ꓬꓲ ꓬꓲ ꓐꓰ ꓬꓲ ꓡꓵ ꓠꓬ ꓡ ꓞꓳ ꓔꓯ ꓦꓯꓸ ꓡꓰ ꓝꓲ ꓚꓱꓺ ꓡꓰ ꓝꓲ ꓢꓲ ꓠꓬꓲ ꓑꓬꓽ ꓬꓲ ꓫꓵꓼ ꓠꓬ ꓡ ꓞꓳ ꓖꓳ ꓓꓱ ꓔꓯ ꓘꓪꓽ ꓡꓰ ꓝꓲ ꓒ ꓡꓰ ꓝꓲ ꓐꓽ ꓡ ꓡꓳ꓿ ꓑꓬꓽ ꓬꓲ ꓕꓲ ꓤꓶꓹ ꓖꓴ ꓗꓪ ꓗꓯ-ꓡꓳ-ꓣꓲ 60 ꓖꓶ ꓟ ꓞꓲ ꓐꓰ ꓗ-ꓐꓳ-ꓦꓬꓲ-ꓓꓣꓷ 17 ꓖꓶ ꓙꓳˍ ꓟ ꓥ ꓢꓲ ꓧꓪꓽ ꓖꓳ ꓓꓱ ꓔꓬ ꓢ ꓓꓴ ꓐꓱ ꓶˍ ꓡꓰ ꓟꓽ ꓞꓲ ꓧꓪꓽ ꓖꓳ ꓜꓲ ꓐꓲ ꓓꓴ ꓐꓱ ꓶˍ ꓟꓲ ꓣꓱꓽ ꓬꓰˍ ꓟ ꓥ ꓡꓳ꓿ ꓑꓬꓽ ꓬꓲ ꓠꓬ ꓧꓪꓽ ꓖꓳ ꓓꓱ ꓔꓬ ꓢ ꓓꓴ ꓐꓱ ꓶ ꓟꓬꓽ ꓠꓬꓲ ꓣꓱꓽ ꓬꓰˍ ꓟ ꓠꓯ ꓞꓲꓼ ꓕꓲ ꓙꓰ ꓥ ꓢꓲ ꓠꓬꓲ ꓑꓬꓽ ꓬꓲ ꓗꓪ ꓐꓰ ꓝꓲ ꓖꓴ ꓮꓽ ꓟꓬꓹ ꓟꓶ ꓪ ꓓꓻˍ ꓟ ꓥ ꓡꓳ꓿ ꓮꓽ ꓟꓶ ꓐꓯ ꓟꓴ ꓖꓶˍ ꓟ ꓑꓬꓽ ꓬꓲ ꓑꓬꓽ ꓪꓴꓽ ꓤꓶ ꓜꓴ ꓖꓴ ꓙꓳˍ ꓟ ꓚꓴ ꓔꓯ ꓠꓬ ꓖꓴ-ꓖꓷ ꓲ-ꓕꓽ-ꓠꓯꓼ ꓗꓪ ꓚꓳ ꓠꓬꓲ ꓧꓪ ꓟꓰ ꓠꓬꓲ ꓢꓲ ꓐꓯ ꓟꓴ ꓖꓶ ꓩꓴ ꓡ ꓟ ꓥ ꓡꓳ꓿ ꓑꓬꓽ ꓬꓲ ꓝꓲ ꓖꓴ ꓙꓳˍ ꓟ ꓠꓸ ꓐ ꓕꓲ ꓠꓬ ꓠꓲꓹ ꓟ ꓠꓹ ꓔꓯ ꓗ ꓕ ꓖꓶˍ ꓟ ꓑꓬꓽ ꓬꓲ ꓗꓪ ꓙꓳˍ ꓟ ꓗꓳ-ꓡꓲ-ꓩꓲ-ꓠꓳ ꓡꓰ ꓐꓰ ꓮꓸ-ꓔꓲ-ꓮꓳ-ꓢꓲ-ꓓꓯ ꓢꓯꓼ ꓐꓴ ꓮꓽ ꓟꓬꓹ ꓙꓳˍ ꓟ ꓪꓴꓸ ꓠꓬꓲ ꓠꓲꓹ ꓟ ꓠꓹ ꓟꓽ ꓒꓬꓱꓼ ꓡ ꓠꓹ ꓟ ꓗ ꓕ ꓖꓶˍ ꓟ ꓥ ꓡꓳ꓿ ꓠꓸ ꓐ ꓠꓬꓲ ꓧꓪꓽ ꓖꓳ ꓓꓱ ꓢꓯꓼ ꓐꓲ ꓡꓰ ꓝꓲˍ ꓟ ꓠꓯꓼ ꓠꓯꓼ ꓙꓵꓹ ꓕꓯ ꓑꓬꓽ ꓬꓲ ꓑꓬꓽ ꓪꓴꓽ ꓤꓶ ꓐꓰ ꓜꓲꓽ ꓞ ꓬꓲꓻ ꓞ ꓔꓯ ꓓꓳ ꓖꓶˍ ꓕꓯ ꓕꓲ ꓠꓬꓲ ꓡꓱꓸꓼ ꓢꓯꓼ ꓙꓳ ꓡꓰ ꓝꓲ ꓢꓲ ꓢꓲ ꓡꓰ ꓝꓲˍ ꓡꓳ꓿ ꓑꓬꓽ ꓬꓲ ꓠꓬ ꓪꓴꓽ ꓧꓶˍ ꓟ ꓘꓳꓼ ꓠꓹ ꓟ ꓔꓯ ꓓꓻ ꓡꓰ ꓝꓲˍ ꓟ ꓠꓯ ꓞꓲꓼ ꓕꓲ ꓙꓰ ꓥ ꓡꓳ ꓐꓰ ꓢꓲ ꓪꓽ ꓡꓳ꓿ ꓠꓸ ꓐ ꓢ ꓞꓲ ꓚꓵˍ ꓟ ꓞꓲ ꓦꓶ ꓝꓲˍ ꓟ ꓐꓰ ꓟꓷꓽ ꓠꓷꓹ ꓒꓴˍ ꓟ ꓡꓲ ꓐꓲ ꓒꓴ ꓡꓲ ꓐꓲ ꓳˍ ꓟ ꓔꓯ ꓓꓻ ꓡꓰ ꓝꓲˍ ꓟ ꓧꓪꓽ ꓖꓳ ꓓꓱ ꓗꓪ ꓞꓳ ꓢꓯꓼ ꓟꓬ ꓡ ꓕꓯ ꓟꓷꓽ ꓠꓷꓹ ꓒꓴ ꓡꓲ ꓐꓲ ꓠꓻ ꓡꓲ ꓐꓲ ꓳˍ ꓟ ꓐꓰ ꓞꓲ ꓦꓶ ꓝꓲˍ ꓟ ꓞꓲ ꓚꓵˍ ꓟ ꓔꓯ ꓒꓬꓱꓼ ꓡ ꓝꓲˍ ꓡꓳ꓿ ꓖꓳ ꓟ ꓔꓯ ꓑꓬꓽ ꓪꓴꓽ ꓤꓶ ꓬꓲ ꓚꓱ ꓢꓶꓽ ꓡꓯꓼ ꓟꓷꓼ ꓢꓶꓽ ꓐꓰ ꓞꓼ ꓐꓳ ꓮꓸ ꓔꓲꓸ ꓤ ꓐꓴ ꓔꓯ ꓑꓯꓸ ꓗꓷ ꓫꓳꓽ ꓗꓷ ꓢꓲ ꓓꓳ ꓖꓶˍ ꓠꓬ ꓟꓷꓽ ꓠꓷꓹ ꓒꓴˍ ꓟ ꓡꓲ ꓐꓲ ꓠꓻ ꓡꓲ ꓐꓲ ꓳˍ ꓟ ꓔꓯ ꓓꓻ ꓡꓰ ꓝꓲˍ ꓡꓳ ꓐꓰ ꓢꓲ ꓪꓽ ꓡꓳ꓿ ꓠꓽ ꓑ ꓡꓲ ꓚꓬꓹ ꓓꓵꓽ ꓡꓰ ꓢꓲ ꓠꓹ ꓟ ꓔꓯ ꓓꓻ ꓡꓰ ꓝꓲˍ ꓟ ꓐꓬꓽ ꓬꓲ ꓐꓬꓽ ꓪꓴꓽ ꓤꓶ ꓙꓽ ꓖꓶ ꓓꓳ ꓖꓶˍ ꓟ ꓠꓬ ꓟꓵꓽ ꓘꓳꓼ ꓒꓳꓹ ꓡꓶˍ ꓟ ꓗꓪ ꓒꓬꓱꓼ ꓡ ꓟ ꓚꓬꓹ ꓓꓵꓽ ꓡꓰˍ ꓟ ꓔꓯ ꓓꓻ ꓡꓰ ꓝꓲ ꓢꓲ ꓧꓪꓽ ꓖꓳ ꓓꓱ ꓘꓴꓽ ꓗꓪ ꓢꓯꓼ ꓡꓴ ꓖꓶˍ ꓟ ꓪꓴꓽ ꓠꓬꓲ ꓠꓱꓽ ꓢꓴ ꓟ ꓗꓪ ꓐꓰ ꓠꓸ ꓠꓷꓼ ꓡ ꓟ ꓔꓯ ꓗꓽ ꓔ ꓖꓶˍ ꓟ ꓥ ꓡꓳ꓿ ꓕꓯꓽ ꓢꓲ ꓗꓪ ꓐꓯ ꓗꓷ ꓟ ꓝꓲ ꓗꓪ ꓡꓰ ꓟꓽ ꓞꓲ ꓐꓬꓽ ꓬꓲ ꓙꓽ ꓓꓳˍ ꓟ ꓗꓪ ꓐꓰ ꓧꓪꓽ ꓖꓳ ꓓꓱ ꓘꓴꓽ ꓗꓪ ꓟ ꓬꓲ ꓞꓲ ꓐꓴ ꓔꓯ ꓠꓲꓸ ꓡꓰ ꓝꓲˍ ꓟ ꓬꓲ ꓟꓶ ꓟꓽ ꓓ ꓟ ꓔꓯ ꓬꓲ ꓟꓶ ꓢ ꓡꓰ ꓝꓲˍ ꓟ ꓬꓲ ꓑ ꓠꓻ ꓓꓴ ꓐꓴ ꓔꓯ ꓞꓹ ꓞꓹ ꓓꓻ ꓡꓰ ꓝꓲˍ ꓟ ꓧꓪꓽ ꓗꓴꓸ ꓜꓲ ꓔꓯ ꓐꓲ ꓡ ꓝꓲˍ ꓟ ꓙꓲ ꓒꓶꓽ ꓓꓳꓹ ꓟꓬꓽ ꓡꓰ ꓠꓬꓲ ꓪꓴꓸ ꓓꓵ ꓠꓻ ꓡ ꓔꓬ ꓢ ꓟ ꓔꓯ ꓓꓻ ꓡꓰ ꓝꓲ ꓐ ꓡ ꓟ ꓦꓰꓼ ꓟ ꓬꓲ ꓪꓴꓻ ꓐꓴ ꓔꓯ ꓙꓲꓻ ꓡꓰ ꓠ ꓬꓲꓻ ꓖꓶˍ ꓟ ꓡꓰ ꓟꓽ ꓞꓲ ꓠꓸ ꓐꓲꓽ ꓔꓲ ꓐꓴ ꓔꓯ ꓟꓲ ꓫꓵꓻ ꓡꓰ ꓝꓲˍ ꓟ ꓢꓯꓼ ꓥ ꓟꓲ ꓮꓽ ꓟꓬꓹ ꓙꓳˍ ꓟ ꓥ ꓡꓳ꓿ ꓝꓮꓲ ꓠꓬ ꓐꓬꓽ ꓬꓲ ꓠꓬ ꓞꓳ ꓤ ꓧꓪꓽ ꓖꓳ ꓓꓱ ꓔꓬ ꓢ ꓓꓴ ꓐꓱ ꓶ ꓜꓲꓽ ꓖꓴ ꓮꓽ ꓟꓬꓹ ꓙꓳˍ ꓟ ꓡꓰ ꓟꓽ ꓞꓲ ꓐꓬꓽ ꓬꓲ ꓙꓽ ꓟꓬꓽ ꓡꓰ ꓓꓳꓹ ꓟꓬꓽ ꓡꓰ ꓕꓯ ꓠꓽ ꓧꓪꓽ ꓖꓳ ꓓꓱ ꓐꓱ ꓶ ꓟꓽ ꓜꓲ ꓟ ꓥ ꓡꓳ꓿ ꓮ ꓡꓲ ꓫꓵꓽ ꓟꓽ ꓜꓲ ꓟ ꓒꓬꓱꓼ ꓡ ꓓꓻ ꓡ ꓐꓯ ꓟ ꓔꓯ ꓥ ꓟꓲ ꓚ ꓢꓲ ꓐꓯ ꓟꓴ ꓖꓶ ꓩꓴ ꓡ ꓥꓳ꓿ ꓐꓬꓽ ꓬꓲ ꓙꓽ ꓟꓬꓽ ꓡꓰˍ ꓕꓯ ꓫꓵꓽ ꓘꓴꓽ ꓗꓪ ꓟ ꓞꓹ ꓛꓴ ꓢꓯꓼ ꓟꓬꓽ ꓡ ꓝꓲˍ ꓡꓳ꓿ ꓐꓬꓽ ꓬꓲ ꓗꓪ ꓞꓹ ꓛꓴ ꓐꓰ ꓗ-ꓐꓳ-ꓦꓬꓲ-ꓓꓣꓷ ꓮꓽ ꓟꓬꓹ ꓓꓵꓽˍ ꓟ ꓑꓶꓸ ꓓꓴ ꓐꓬꓽ ꓬꓲ ꓙꓽ ꓟꓬꓽ ꓡꓰ ꓕꓯ ꓫꓵꓽ ꓬꓲ ꓘꓴꓽ ꓗꓪ ꓟ ꓫꓵꓽ ꓘꓴꓽ ꓗꓪ ꓟ ꓞꓹ ꓛꓴ ꓢꓯꓼ ꓟꓳꓻ ꓓꓯ ꓡꓰ ꓝꓲˍ ꓡꓳ꓿ ꓟꓬꓽ ꓠꓬꓲ ꓠꓬ ꓓꓯ-ꓬ-ꓐꓲ-ꓞꓲ ꓐꓯ ꓟ ꓢꓲ ꓛꓳ ꓠ ꓚꓳ ꓢꓴ ꓐꓴ ꓐꓬꓽ ꓬꓲ ꓮꓽ ꓟꓬꓹ ꓙꓽ ꓗꓷ ꓠꓬ ꓫꓵꓽ ꓘꓴꓽ ꓗꓪ ꓟ ꓞꓹ ꓛꓴ ꓢꓯꓼ ꓟꓳꓻ ꓓꓯ ꓡ ꓟ ꓪꓴꓸ ꓠꓬꓲ ꓐꓬꓽ ꓬꓲ ꓮꓽ ꓟꓬꓹ ꓙꓽ ꓟꓽ ꓓ ꓟ ꓥ ꓡꓳ꓿ ꓝꓮꓲ ꓠꓬ ꓦꓰꓼ ꓟ ꓠꓹ ꓟ ꓒꓬꓱꓼ ꓡ ꓝꓲ ꓐ ꓡ ꓡꓳ꓿ ꓐꓬꓽ ꓬꓲ ꓘꓴꓽ ꓗꓪ ꓩꓴ-ꓣ-ꓔꓳ-ꓢꓲ ꓮꓽ ꓟꓬꓹ ꓙꓳˍ ꓟ ꓥ ꓢꓲ ꓦꓰꓼ ꓟ ꓠꓬ ꓕꓲ ꓧꓪꓹ ꓡꓰ ꓞꓹ ꓛꓴ ꓢꓯꓼ ꓮꓽ ꓟꓬꓹ ꓔꓯ ꓜꓶꓻ ꓟꓽ ꓐ ꓡ ꓟ ꓑꓶꓸ ꓓꓴ ꓦꓰꓼ ꓟ ꓦꓰꓼ ꓞꓲꓼ ꓳꓸˍ ꓟ ꓠꓽ ꓒꓬꓱꓼ ꓡ ꓝꓲ ꓐ ꓡ ꓡꓳ꓿ ꓫꓵꓻ ꓢꓯꓼ ꓔꓯ ꓥ ꓟꓲ ꓠꓲꓸ ꓡꓰ ꓝꓲ ꓐ ꓡ ꓡꓳ꓿ ꓞꓹ ꓛꓴ ꓠꓬ ꓫꓵꓻ ꓢꓯꓼ ꓟꓬꓽ ꓢꓴ ꓐꓱ ꓶ ꓮꓽ ꓘꓶꓸ ꓜꓲꓻˍ ꓐꓯ ꓥ ꓟꓲ ꓫꓵꓻ ꓢꓯꓼ ꓠꓲꓸ ꓢꓴ ꓐꓴ ꓐꓬꓽ ꓬꓲ ꓮꓽ ꓟꓬꓹ ꓜꓽˍ ꓕꓯ ꓠꓽ ꓫꓵꓻ ꓢꓯꓼ ꓔꓯ ꓟꓬꓽ ꓠꓬꓲ ꓠꓲꓸ ꓡꓰ ꓝꓲˍ ꓡꓳ꓿ ꓫꓵꓻ ꓢꓯꓼ ꓮꓽ ꓟꓬꓹ ꓠꓲꓸ ꓡꓰˍ ꓟ ꓠꓬ ꓠꓲꓹ ꓟ ꓟꓬꓱꓽ ꓬꓰˍ ꓟ ꓔꓯ ꓐꓬꓽ ꓡꓰ ꓝꓲ ꓐ ꓡ ꓡꓳ꓿ ꓝꓮꓲ ꓕꓲ ꓫꓵꓽ ꓠꓬ ꓐꓬꓽ ꓬꓲ ꓗꓪ ꓗꓯ-ꓡꓳ-ꓣꓲ ꓓꓯ ꓡ ꓝꓲˍ ꓟ ꓢꓯꓼ ꓥ ꓟꓲ ꓮꓽ ꓟꓬꓹ ꓙꓳˍ ꓟ ꓑꓶꓸ ꓓꓴ ꓐꓬꓽ ꓬꓲ ꓮꓽ ꓟꓬꓹ ꓜꓽ ꓖꓶˍ ꓠꓬ ꓖꓳ ꓓꓱ ꓘꓪꓽ ꓡ ꓒ ꓡ ꓥꓳ꓿ ꓖꓳ ꓡꓱ ꓥ ꓟꓲ ꓘꓪꓽ ꓠꓲꓹ ꓫꓵ ꓢꓴ ꓒ ꓡ ꓠꓲꓹ ꓫꓵ ꓢꓴ ꓐꓱ ꓶ ꓠꓬ ꓮꓽ ꓟꓬꓹ ꓣꓱꓽ ꓬꓯꓼ ꓖꓴ ꓙꓳˍ ꓟ ꓥ ꓡꓳ꓿ ꓖꓳ ꓟ ꓑꓶꓸ ꓓꓴ ꓐꓬꓽ ꓬꓲ ꓮꓽ ꓟꓬꓹ ꓟꓽ ꓙꓽ ꓪ ꓡꓰ ꓠꓹ ꓟ ꓤ ꓟꓳ ꓠ ꓔ ꓟ ꓥ ꓡꓳ ꓐꓰ ꓢꓷ ꓪ ꓟ ꓥ ꓡꓳ꓿ ꓠ ꓠꓹ ꓢꓲ ꓗꓷ ꓔꓬ ꓢꓴ ꓮꓽ ꓙꓵ ꓔꓯ ꓮꓽ ꓗꓷ ꓫ ꓟꓳ ꓪ꓿